ꓮ ꓪꓰ ꓬꓲ ꓡꓲ ꓢꓴ ꓢ ꓪꓰ ꓢꓲ ꓔꓯ ꓘꓳ ꓣꓴ ꓠꓹ ꓠꓹ ꓫꓬ ꓖꓶ ꓔꓬ ꓢꓴ ꓮꓽ ꓙꓵ ꓢꓴ ꓔꓯ ꓧꓪ ꓧꓪ꓿ ꓠꓬꓲꓸ ꓠꓬꓲ ꓢꓲꓽ ꓫꓬ ꓕꓳ ꓥ ꓟ ꓡꓳꓽ ꓘꓹ ꓕꓳ 17 ꓕꓱ 20 ꓝꓲꓸ ꓗꓪ ꓐꓰ 25 ꓝꓲꓸ ꓗꓪ ꓟ ꓢꓲꓽ ꓫꓬ ꓕꓳ ꓔꓯ ꓣꓳ ꓦ ꓫꓬ ꓪ ꓣꓳ ꓓꓴ ꓬꓲ ꓡꓯ꓿ ꓠꓬꓲꓸ ꓠꓬꓲ ꓟ ꓢꓲꓽ ꓫꓬ ꓕꓳ ꓗꓪ ꓢꓲ ꓒꓽ ꓬꓰ-ꓢꓴ ꓡꓰ ꓣꓳ ꓔꓯ ꓟꓴꓽ ꓗꓪ ꓗꓴꓷꓼ ꓠꓬ ꓕꓱ ꓗꓪ ꓥ ꓡꓳ꓾ ꓖꓳ ꓗꓪ ꓥ ꓡꓳ꓿ ꓟꓴꓽ ꓗꓪ ꓗꓴꓷꓼ ꓠꓬ ꓕꓱ ꓡꓱ ꓡꓳ ꓫꓵꓽ ꓥ ꓡꓳ꓾ ꓕꓱ ꓡꓱ ꓐꓰ ꓗꓹ ꓡꓳ ꓐꓰ ꓐꓯ ꓟꓽ ꓠ ꓐꓰ ꓐꓯ ꓟꓽ ꓔꓯ꓾ ꓠꓬꓲꓸ ꓠꓬꓲ ꓟ ꓢꓲꓽ ꓫꓬ ꓕꓳ ꓗꓪ ꓐꓰ ꓣꓳ ꓔꓯ ꓐꓯ ꓟꓴ ꓖꓶ ꓡ ꓔꓬ ꓟ ꓥ ꓡꓳ꓿ ꓠꓬꓲꓸ ꓠꓬꓲ ꓟ ꓬꓲꓼ ꓤ ꓠꓬꓲ ꓤ ꓐꓴ꓾ ꓒ-ꓡꓲ-ꓢꓲ ꓐꓴ ꓡꓰ ꓢꓲ ꓒꓽ ꓬꓰ-ꓢꓴ ꓔꓯ ꓟꓴꓽ ꓗꓪ ꓗꓴꓷꓼ ꓠꓬ ꓮ ꓡꓲ ꓗꓹ ꓟ ꓔꓯ ꓠ ꓠꓬꓲ ꓕꓯ ꓢꓲ ꓒꓽ ꓬꓰ-ꓢꓴ ꓡꓰ ꓕꓱ ꓡꓱ ꓒꓳꓹ ꓖꓶ ꓡꓳ꓿ ꓪꓴ-ꓢ ꓗꓴꓷꓼ ꓞꓲ ꓡ ꓟ ꓠꓬ ꓟꓬ ꓢꓲꓽ ꓡꓰ ꓡꓳꓸ ꓓꓳ ꓡ ꓡꓳ ꓫꓵꓽ ꓟꓽ ꓥ꓿ ꓢꓴ ꓡꓰ ꓠꓬꓲ ꓠꓹ ꓟꓴꓽ ꓗꓪ ꓗꓴꓷꓼ ꓠꓬ ꓕꓱ ꓗꓪ ꓥ ꓡꓳ꓾ ꓖꓳ ꓗꓪ ꓥ ꓡꓳ ꓐꓰ ꓟꓽ ꓐꓯ꓿ ꓮ ꓡꓲꓳ ꓐꓯ ꓠꓬ ꓪꓴ-ꓢ ꓗꓴꓷꓼ ꓠꓽ ꓠꓴ ꓪꓽ ꓗꓳ ꓡꓳ ꓗꓪ ꓔꓬ ꓡꓳ ꓐꓰ ꓐꓯ ꓡꓳ꓿ ꓠꓬꓲ ꓠꓬꓲ ꓟ ꓬꓲꓼ ꓤ ꓠꓬꓲ ꓤ ꓐꓴ꓾ ꓣꓳ ꓪꓴ-ꓢ ꓦ ꓡꓱ ꓢꓴ ꓟꓬꓽ ꓠꓬꓲ ꓠꓬ ꓟꓴꓽ ꓗꓪ ꓗꓴꓷꓼ ꓠꓬ ꓕꓱ ꓡꓱ ꓗꓹ ꓡꓳ꓾ ꓖꓳ ꓡꓱ ꓗꓹ ꓡꓳ꓿ ꓟꓴꓽ ꓗꓪ ꓗꓴꓷꓼ ꓠꓬ ꓟꓴꓽ ꓗꓪ ꓕꓲ ꓢꓲ ꓗꓪ ꓓꓻ ꓡꓳ꓾ ꓟꓴꓽ ꓗꓪ ꓕꓲ ꓢꓲ ꓗꓪ ꓥ ꓡꓳ꓿ ꓟꓴꓽ ꓗꓪ ꓗꓴꓷꓼ ꓠꓬ ꓶꓼ ꓤ ꓗꓹ ꓡꓳ꓾ ꓟꓬꓱꓽ ꓕꓯꓽ ꓢꓲ ꓗꓪ ꓥ ꓡꓳ ꓐꓰ ꓣꓳ ꓕꓱ ꓡꓱ ꓓꓵꓽ ꓙ ꓡꓳ꓿ ꓟꓴꓽ ꓗꓪ ꓗꓴꓷꓼ ꓠꓬ ꓗꓹ ꓞꓲꓼ ꓟ ꓢꓲ ꓡꓲ ꓟ ꓙꓳ ꓢ ꓔꓬ ꓢ ꓟ ꓗꓴꓷꓼ ꓐꓰ ꓣꓳ ꓕꓱ ꓡꓱ ꓐꓰ ꓓꓵꓽ ꓙ ꓡꓳ꓿ ꓣꓳ ꓐꓬꓱꓽ ꓫꓬꓸ ꓗꓪ ꓥ ꓟꓲ꓾ ꓐꓬꓱꓽ ꓗꓪ ꓥ ꓟꓲ꓾ ꓢꓴ ꓡꓰ ꓢ ꓕꓱ ꓘꓶꓽ ꓗꓪ ꓥ ꓟꓲ ꓣꓳ ꓟꓴꓽ ꓗꓪ ꓗꓴꓷꓼ ꓐꓯ ꓟ ꓔꓯ ꓣꓳ ꓟꓬꓽ ꓠꓬꓲ ꓢꓲ ꓔ ꓡꓳ꓿ ꓖꓳ ꓡꓱ ꓐꓯ ꓥ ꓟꓲ ꓢꓲ ꓒꓽ ꓬꓰ-ꓢꓴ ꓠꓽ ꓠꓬꓲꓸ ꓠꓬꓲ ꓣꓳ ꓔꓯ ꓐꓯ ꓟꓴ ꓖꓶ ꓡ ꓔꓬ ꓟ ꓠꓽ꓾ ꓟꓴꓽ ꓗꓪ ꓗꓴꓷꓼ ꓠꓬ ꓕꓱ ꓗꓪ ꓥ ꓡꓳ꓾ ꓖꓳ ꓗꓪ ꓥ ꓡꓳ꓾ ꓕꓱ ꓡꓱ ꓐꓰ ꓥ ꓡꓳ ꓐꓰ ꓢꓲ ꓒꓽ ꓬꓰ-ꓢꓴ ꓟꓽ ꓐꓯ꓿ ꓢꓲ ꓒꓽ ꓬꓰ-ꓢꓴ ꓠꓬꓲ ꓔꓯ ꓣꓳ ꓔꓯ ꓟꓴꓽ ꓗꓪ ꓗꓴꓷꓼ ꓠꓬ ꓮ ꓡꓲ ꓫꓵꓽ ꓥ ꓡ ꓐꓯ ꓠꓬ꓾ ꓟꓴꓽ ꓗꓪ ꓗꓴꓷꓼ ꓪꓴ-ꓢ ꓗꓴꓷꓼ ꓐꓯ ꓟ ꓠꓽ ꓣꓳ ꓗꓳ ꓡꓳ ꓗꓪ ꓙꓳˍ ꓡꓳ꓿ ꓣꓳ ꓠꓯꓸ ꓗꓪ ꓙꓳˍ ꓟ ꓥ ꓡꓳ ꓐꓰ ꓢꓲ ꓒꓽ ꓬꓰ-ꓢꓴ ꓣꓳ ꓔꓯ ꓐꓯ ꓟꓴ ꓖꓶ ꓡ ꓔꓬ ꓡꓳ꓿ ꓠꓬꓲ ꓠꓬꓲ ꓟ ꓬꓲꓼ ꓤ ꓠꓬꓲ ꓤ ꓐꓴ꓾ ꓣꓳ ꓠꓬ ꓟꓴꓽ ꓗꓪ ꓗꓴꓷꓼ ꓐꓱ ꓶ ꓐꓰ ꓣꓳ ꓢꓯꓼ ꓕꓵꓼ ꓡꓳ꓾ ꓪꓴ-ꓢ ꓙꓱꓽ ꓗ ꓞꓳ ꓡꓳ꓾ ꓪꓴ-ꓢ ꓟꓸ ꓟꓲ ꓵ ꓡꓳ꓾ ꓣꓳ ꓧꓹ ꓟ ꓬꓲ ꓡꓳ꓿ ꓖꓳ ꓡꓱ ꓐꓯ ꓥ ꓟꓲ ꓣꓳ ꓗꓳ ꓡꓳ ꓠꓯꓸ ꓗꓪ꓾ ꓣꓳ ꓗꓳ ꓡꓳ ꓗꓪ ꓟꓴꓽ ꓗꓪ ꓗꓴꓷꓼ ꓪꓴ-ꓢ ꓗꓴꓷꓼ ꓙꓳˍ ꓡꓳ ꓐꓰ ꓐꓯ ꓟ ꓔꓯ ꓣꓳ ꓟꓲ ꓓꓰ ꓔꓲ ꓡꓳ꓿ ꓣꓳ ꓗꓳ ꓡꓳ ꓗꓪ ꓪꓴ-ꓢ ꓗꓴꓷꓼ ꓙꓳˍ ꓐꓯ ꓟ ꓠꓽ ꓮ ꓡꓲ ꓫꓵꓽ ꓥ ꓡ ꓐꓯ ꓠꓬ꓾ ꓣꓳ ꓗꓳ ꓡꓳ ꓗꓪ ꓐꓯ ꓟ ꓠꓽ ꓣꓳ ꓠꓬꓲ ꓣꓳ ꓢ ꓣꓳ ꓥ ꓠꓬ꓾ ꓣꓳ ꓬꓲꓼ ꓤ ꓠꓬꓲ ꓤ ꓐꓴ꓾ ꓣꓳ ꓦꓲ ꓘꓴꓽ ꓢꓴ꓾ ꓣꓳ ꓛꓳꓽ ꓒꓯꓹ ꓐꓴ ꓕꓱ ꓡꓱ ꓡꓳ ꓫꓵꓽ ꓗꓳ ꓡꓳ ꓗꓪ ꓙꓳˍ ꓟ ꓥ ꓡꓳ꓿ ꓮꓸ ꓫꓵ ꓑꓶꓸ ꓓꓴ ꓠꓬꓲ ꓥ ꓡ ꓐꓯ ꓠꓬ꓾ ꓣꓳ ꓠꓬꓲ ꓣꓳ ꓢ ꓣꓳ ꓟ ꓕꓲ ꓫꓵꓸ ꓠꓯꓸ ꓗꓪ ꓠꓽ ꓪꓴ-ꓢ ꓔꓬ ꓟ ꓑꓶꓸ ꓓꓴ ꓠꓬꓲ ꓪꓴ-ꓢ ꓠꓽ ꓟꓴꓽ ꓗꓪ ꓗꓴꓷꓼ ꓥ ꓡꓳ ꓐꓰ ꓣꓳ ꓢꓲ ꓪꓽ ꓠꓹ ꓟ ꓥ ꓡꓳ꓿ ꓪꓴ-ꓢ ꓙꓳˍ ꓟ ꓑꓶꓸ ꓓꓴ ꓠꓬꓲ ꓟꓴꓽ ꓗꓪ ꓗꓴꓷꓼ ꓙꓳˍ ꓟ ꓥ ꓡꓳ꓿ ꓖꓳ ꓟ ꓑꓶꓸ ꓓꓴ ꓠꓬꓲ ꓠꓲꓹ ꓠꓵ ꓟ ꓬꓲꓼ ꓤ ꓠꓬꓲ ꓤ ꓐꓴ꓾ ꓟꓴꓽ ꓗꓪ ꓗꓴꓷꓼ ꓡꓯꓸ ꓡꓰ ꓣꓳ ꓧꓪ ꓢꓲ ꓠꓬꓲ ꓪꓴ-ꓢ ꓔꓯ ꓕꓲ ꓟꓰ ꓡꓰ꓿ ꓕꓲ ꓡꓰ ꓪꓴ-ꓢ ꓔꓯ ꓟꓰ ꓡꓰ ꓢꓲ ꓠꓬꓲ ꓟꓴꓽ ꓗꓪ ꓗꓴꓷꓼ ꓡꓰ ꓣꓳ ꓧꓪ ꓬꓰ ꓥꓳ ꓐꓯ ꓠꓽ ꓠꓽ ꓕꓱ ꓟ ꓠꓽ ꓬꓲ ꓢꓲ ꓟꓽ ꓙꓳ꓾ ꓬꓲ ꓖꓳ ꓡꓰ ꓥ ꓡꓳ꓿ ꓮꓸ ꓫꓵ ꓑꓶꓸ ꓓꓴ ꓠꓬꓲ ꓥ ꓡ ꓐꓯ ꓠꓬ ꓪꓴ-ꓢ ꓙꓳˍ ꓟ ꓑꓶꓸ ꓓꓴ ꓠꓬꓲ ꓟꓴꓽ ꓗꓪ ꓗꓴꓷꓼ ꓙꓳˍ ꓟ ꓥ ꓡꓳ꓿ ꓣꓳ ꓠꓯꓸ ꓗꓪ ꓣꓳ ꓗꓳ ꓡꓳ ꓗꓪ ꓪꓴ-ꓢ ꓔꓬ ꓥꓳ ꓐꓯ ꓠꓬ ꓣꓳ ꓗꓳ ꓡꓳ ꓗꓪ ꓠꓽ ꓟꓴꓽ ꓗꓪ ꓗꓴꓷꓼ ꓖꓳ ꓗꓪ ꓙꓳˍ ꓟ ꓥ ꓡꓳ꓿ ꓟꓴꓽ ꓗꓪ ꓗꓴꓷꓼ ꓠꓬ ꓟꓴꓽ ꓗꓪ ꓕꓲ ꓢꓲ ꓗꓪ ꓐꓰ ꓬꓯꓼ ꓡ ꓡꓳ꓿ ꓖꓳ ꓪ ꓥ ꓡꓳ꓿ ꓕꓱ ꓗꓪ ꓥ ꓡꓳ ꓐꓰ ꓣꓳ ꓕꓲ ꓓꓵꓽ ꓙꓽ꓿ ꓟꓴꓽ ꓗꓪ ꓗꓴꓷꓼ ꓠꓬ ꓪꓴ-ꓢ ꓥ ꓡꓳ꓿ ꓪꓴ-ꓢ ꓣꓳ ꓠꓯꓸ ꓗꓪ ꓔꓬ ꓠꓬ ꓣꓳ ꓥ ꓟꓲ ꓟꓴꓽ ꓗꓪ ꓗꓴꓷꓼ ꓗꓪ ꓔꓬ ꓟ ꓥ ꓡꓳ ꓐꓰ ꓣꓳ ꓢꓷꓸ ꓠ ꓗꓹ ꓡꓳ꓿ ꓠꓲꓹ ꓠꓵ ꓟ ꓬꓲꓼ ꓤ ꓠꓬꓲ ꓤ ꓐꓴ꓾ ꓪꓴ-ꓢ ꓠꓽ ꓣꓳ ꓠꓲꓹ ꓟ ꓠꓯꓸ ꓗꓪ ꓢꓲ ꓡꓲ ꓟ ꓡꓰ ꓐꓰ꓾ ꓠꓱ ꓠꓲꓹ ꓡꓰ ꓐꓰ꓾ ꓗꓹ ꓞꓲ ꓟ ꓡꓰ ꓐꓰ ꓣꓳ ꓠꓲꓹ ꓟ ꓠꓯꓸ ꓗꓪ ꓙꓲ ꓡ ꓗꓪ ꓡꓳ꓿ ꓣꓳ ꓠꓲꓹ ꓟ ꓠꓯꓸ ꓗꓪ ꓢꓲ ꓡꓲ ꓐꓰ ꓗꓹ ꓞꓲ ꓞꓲ ꓐꓰ ꓠꓱ ꓠꓲꓹ ꓒ ꓐꓲ ꓙꓳˍ ꓕꓯ ꓠꓽ ꓣꓳ ꓠꓯꓸ ꓗꓪ ꓟꓴꓽ ꓗꓪ ꓗꓴꓷꓼ ꓙꓳˍ ꓟ ꓥ ꓡꓳ꓿ ꓪꓴ-ꓢ ꓗꓴꓷꓼ ꓠꓬ ꓣꓳ ꓠꓯꓸ ꓗꓪ ꓣꓳ ꓗꓳ ꓡꓳ ꓗꓪ ꓙꓳˍ ꓟ ꓥ ꓡꓳ ꓐꓰ ꓣꓳ ꓢꓷꓸ ꓠ ꓗꓹ ꓡꓳ꓿ ꓕꓱ ꓟ ꓑꓶꓸ ꓓꓴ ꓠꓲꓹ ꓠꓵ ꓟ ꓬꓲꓼ ꓤ ꓠꓬꓲ ꓤ ꓐꓴ꓾ ꓣꓳ ꓠꓲꓹ ꓟ ꓠꓯꓸ ꓗꓪ ꓢꓴ ꓔꓯ ꓠꓲꓹ ꓦꓯꓸ ꓟ ꓟꓬ ꓦꓯꓸ ꓟ꓾ ꓢꓴ ꓔꓯ ꓠꓲꓹ ꓜꓳˍ ꓟ ꓟꓽ ꓧ ꓟ ꓠꓲꓹ ꓟ ꓝꓴꓲ ꓜꓳˍ ꓟ ꓣꓳ ꓠꓲꓹ ꓟ ꓠꓯꓸ ꓗꓪ ꓙꓳˍ ꓕꓯ ꓠꓽ ꓣꓳ ꓠꓲꓹ ꓟ ꓠꓯꓸ ꓗꓪ ꓠꓬ ꓢꓲ ꓡꓲ ꓟ ꓟꓽ ꓙꓳ꓾ ꓠꓱ ꓠꓲꓹ ꓟꓲ ꓟꓽ ꓙꓳ꓾ ꓗꓹ ꓞꓲ ꓜꓳˍ ꓟꓲ ꓟꓽ ꓙꓳ ꓐꓯ ꓕꓯ ꓠꓽ ꓕꓱ ꓟ ꓠꓽ ꓣꓳ ꓠꓯꓸ ꓗꓪ ꓟꓴꓽ ꓗꓪ ꓗꓴꓷꓼ ꓟꓽ ꓙꓳ ꓟ ꓔꓯ ꓣꓳ ꓐꓯ ꓔꓬ ꓫꓵꓽ ꓥ ꓡꓳ ꓐꓰ ꓣꓳ ꓢꓷꓸ ꓠ ꓗꓹ ꓡꓳ꓿ ꓮ ꓡꓲꓳ ꓐꓯ ꓠꓬ ꓪꓴ-ꓢ ꓠꓽ ꓠꓱ ꓠꓲꓹ ꓥ ꓡꓳ꓾ ꓗꓹ ꓞꓲ ꓜꓳˍ ꓟꓲ ꓥ ꓡꓳ꓾ ꓢꓲ ꓡꓲ ꓜꓳˍ ꓟꓲ ꓥ ꓡꓳ꓿ ꓢꓲ ꓒꓽ ꓬꓰ-ꓢꓴ ꓠꓬ ꓣꓳ ꓔꓯ ꓮ ꓕꓯ ꓥ ꓟꓲ ꓣꓳ ꓔꓯ ꓠꓲꓹ ꓠꓵ ꓔꓬ ꓡꓳ꓿ ꓠꓴ ꓪꓽ ꓠꓯꓸ ꓗꓪ ꓢꓲ ꓡꓲ ꓟ ꓙꓳ ꓝꓲ ꓟꓲ ꓢꓲ ꓒꓽ ꓬꓰ-ꓢꓴ ꓮ ꓕꓯ ꓟꓲ ꓪꓴ-ꓢ ꓡꓰ ꓣꓳ ꓔꓯ ꓐꓯ ꓔꓬ ꓡꓳ꓿ ꓕꓱ ꓟ ꓑꓶꓸ ꓓꓴ ꓠꓬꓲ ꓠꓲꓹ ꓠꓵ ꓟ ꓬꓲꓼ ꓤ ꓠꓬꓲ ꓤ ꓐꓴ꓾ ꓣꓳ ꓟꓴꓽ ꓗꓪ ꓗꓴꓷꓼ ꓡꓯꓼ ꓪꓽ ꓟꓶ ꓠꓹ ꓟ ꓠꓽ ꓪꓴ-ꓢ ꓐꓯ ꓘꓶꓽ ꓔꓯ ꓞꓳ ꓢꓲ ꓠꓬꓲ ꓣꓳ ꓠꓲꓹ ꓟ ꓠꓯꓸ ꓗꓪ ꓪꓴ-ꓢ ꓔꓯ ꓡꓰ ꓣꓳ ꓧꓪ ꓠꓹ ꓟ ꓥ ꓡꓳ꓿ ꓠꓱꓸ ꓐꓯꓼ ꓙꓱꓽ ꓗ ꓞꓳꓹ ꓟ꓾ ꓠꓱꓸ ꓐꓯꓼ ꓧꓹ ꓟ ꓬꓰ ꓟ ꓬꓲ ꓫꓱꓹ ꓬꓲ ꓙꓰ ꓖꓳ ꓗꓪ ꓕꓱ ꓡꓰ ꓖꓳ ꓫꓱꓽ ꓕꓲ ꓫꓱꓽ ꓬꓰ ꓟ ꓕꓯꓽ ꓢꓲ ꓗꓪ ꓣꓳ ꓪꓴ-ꓢ ꓔꓯ ꓕꓶꓻ ꓕꓶꓻ ꓐꓰ ꓝꓲꓸ ꓛꓬ꓾ ꓪꓴ-ꓢ ꓝꓲꓸ ꓛꓬ ꓔꓯ ꓣꓳ ꓠꓲꓹ ꓟ ꓠꓯꓸ ꓗꓪ ꓗꓷ ꓔ ꓕꓯ ꓠꓽ ꓣꓳ ꓠꓽ ꓟꓴꓽ ꓗꓪ ꓗꓴꓷꓼ ꓔꓯ ꓣꓳ ꓟꓶ ꓟ ꓥ ꓡꓳ ꓐꓰ ꓐꓯ ꓠꓲꓽ ꓖꓶ ꓠꓲꓹ ꓫꓵˍ ꓡꓳ꓿